ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓟꓴ ꓡꓰ ꓕꓲ ꓟꓴ ꓗꓪ ꓔꓬ ꓟ ꓠꓲꓽ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓢꓲ ꓒ ꓦꓲ ꓠꓬꓲ ꓗꓪ ꓐ ꓙꓽ ꓪ ꓠ ꓔ ꓟ ꓬꓲ ꓕꓲ ꓟꓴ ꓔꓯ ꓧꓶꓸ ꓕꓲ ꓢꓶ ꓙ ꓟꓳ ꓙ ꓩꓴ ꓡ ꓥꓳ꓿ ꓢꓲ ꓫꓬꓹ ꓕꓳ ꓶ ꓝꓲ ꓓꓴ ꓕꓽ ꓟ ꓕꓲ ꓒ ꓪ ꓔꓲ ꓢꓶ ꓙ ꓟꓳ ꓙ ꓗꓷ ꓟꓴ ꓘꓴ ꓙꓲ ꓒꓶꓻ ꓟ ꓟꓴ ꓗꓪ ꓡꓰ ꓫꓴ ꓐꓴ ꓥ ꓡꓳ꓿ ꓓ ꓪꓴ ꓠꓬ ꓢꓲ ꓫꓬꓹ ꓕꓳ ꓶ ꓝꓲ ꓓꓴ ꓠꓬ ꓑꓳꓸ ꓬꓲ ꓟꓲꓽ ꓗꓪ ꓐꓰ ꓦ ꓢꓰ ꓪ ꓗꓷ ꓡ ꓥꓳ꓿ ꓮꓽ ꓙꓵ ꓢꓴ ꓔꓯ ꓧꓪ ꓧꓪ꓿ ꓠꓬꓲꓸ ꓠꓬꓲ ꓢꓲ ꓒ ꓦꓲ ꓠꓬ ꓘꓳ ꓢꓳ ꓟꓴ ꓘꓳ ꓠꓯꓸ ꓗꓪ ꓐꓰ ꓢ ꓞꓲ ꓫꓵꓽ ꓠꓽ ꓟ ꓢꓲ ꓒ ꓦꓲ ꓠꓬꓲ ꓥ ꓡꓳ꓿ ꓠꓬꓲꓸ ꓠꓬꓲ ꓢꓲ ꓒ ꓦꓲ ꓠꓬꓲ ꓗꓪ ꓪꓴꓸ ꓠꓹ ꓟ ꓢꓲ ꓫꓬꓹ ꓕꓳ ꓶ ꓠꓬ ꓡꓴꓽ ꓘꓹ ꓕꓳ ꓶ 18 ꓕꓱ 9 ꓝꓲꓸ ꓗꓪ ꓐꓰ 14 ꓝꓲꓸ ꓗꓪ ꓛꓲ ꓥ ꓢꓲ ꓠꓬꓲ ꓢꓲ ꓫꓬꓹ ꓕꓳ ꓶ ꓗꓪ ꓢꓲ ꓒ ꓬꓰ-ꓢꓴ ꓙꓲ-ꓢꓴ ꓡꓰ ꓚꓲ ꓛꓬ ꓙꓲˍ ꓟ ꓔꓯ ꓦ ꓡꓱ ꓢꓲ ꓢꓴ ꓔꓯ ꓟꓳꓻ ꓟꓽ ꓟꓴ ꓬꓰ-ꓢꓴ ꓔꓯ ꓢꓲ ꓒ ꓬꓰ-ꓢꓴ ꓙꓲ-ꓢꓴ ꓡꓰ ꓒ-ꓡꓲ-ꓢꓷ ꓕꓲ ꓣꓳˍ ꓐꓰ ꓝꓲꓸ ꓫ ꓢꓴ ꓕꓲ ꓣꓳ ꓔꓯ ꓥꓳꓽ ꓔꓯ ꓟꓸ ꓖꓶˍ ꓟ ꓢꓲ ꓫꓬꓹ ꓕꓳ ꓶ ꓝꓲ ꓥ ꓡꓳ꓿ ꓠꓬꓲꓸ ꓠꓬꓲ ꓢꓲ ꓫꓬꓹ ꓕꓳ ꓶ ꓗꓪ ꓐꓹ ꓐ ꓪꓴ-ꓢ ꓠꓬ ꓚꓲ ꓛꓬ ꓔꓯ ꓙꓽ ꓣꓳ ꓢꓴ ꓐꓴ ꓪꓽ ꓘꓴ ꓘꓶꓽ ꓔꓯ ꓠ ꓠꓹ ꓔꓬ ꓡꓳ ꓐꓰ ꓟꓸ ꓖꓶ ꓔ ꓟ ꓢꓲ ꓫꓬꓹ ꓕꓳ ꓶ ꓝꓲ ꓥ ꓡꓳ꓿ ꓢꓲ ꓒ ꓬꓰ-ꓢꓴ ꓙꓲ-ꓢꓴ ꓡꓰ ꓡ ꓞꓳ ꓠꓬꓲ ꓣꓳ ꓪꓽ ꓘꓴ ꓦꓲ ꓗꓪ ꓪꓽ ꓘꓴ ꓔꓬ ꓕꓯ ꓒ-ꓡꓲ-ꓢꓷ ꓕꓲ ꓣꓳ ꓠꓬ ꓦꓰꓼ ꓞꓹ ꓢꓲ ꓚꓲ ꓛꓬ ꓔꓯ ꓟꓲꓽ ꓓꓳꓽ ꓟꓳꓽ ꓢꓲ ꓠꓬꓲ ꓬꓲ ꓠꓬ ꓠꓱꓸ ꓐꓯꓼ ꓢꓴ ꓡꓰ ꓘꓴꓽ ꓜꓽ ꓢꓴ ꓟꓽ ꓥ꓿ ꓬꓲ ꓠꓬ ꓮ ꓕꓯ ꓥ ꓟꓲ ꓪꓽ ꓘꓴ ꓢꓴ ꓥ ꓟ ꓡꓰ ꓟꓽ ꓞꓲ ꓕꓲ ꓠꓬꓲ ꓠꓬꓲꓽ ꓧꓪ ꓜꓽ ꓚꓵ ꓚꓵ ꓢꓲ ꓠꓬꓲ ꓝꓮꓲ ꓬꓲ ꓠꓯꓸꓼ ꓗꓪ ꓙꓳˍ ꓟ ꓒꓴ ꓫꓵ ꓔꓯ ꓥ ꓟꓲ ꓪꓴ-ꓢ ꓔꓯ ꓮꓽ ꓡꓳ ꓔꓲˍ ꓡꓳ ꓐꓰ ꓐꓯ ꓢꓲ ꓠꓬꓲ ꓪꓽ ꓘꓴ ꓗꓷˍ ꓟ ꓟꓲ ꓥ ꓡꓳ꓿ ꓝꓮꓲ ꓝꓲꓸ ꓫ ꓢꓴ ꓝꓴꓲ ꓙꓳ ꓢꓴ ꓠꓬ ꓶꓼ ꓤ ꓗꓪ ꓦꓰꓼ ꓞꓹ ꓢꓲ ꓠꓬꓲ ꓟꓴꓽ ꓗꓪ ꓗꓪ ꓟꓽ ꓡꓳꓸ ꓡꓳꓸ ꓬꓲ ꓳ' ꓟꓶꓽ ꓔꓯ ꓓꓶꓽ ꓢꓲ ꓠꓬꓲ ꓪꓴ-ꓢ ꓔꓯ ꓝꓴꓲ ꓙꓳ ꓢꓴ ꓥꓪ ꓔꓯ ꓫꓱꓸ ꓤ ꓙ ꓡꓯ ꓐꓰ ꓓꓰꓽˍ ꓟ ꓟꓲ ꓥ ꓡꓳ꓿ ꓢꓲ ꓫꓬꓹ ꓕꓳ ꓶ ꓗꓪ ꓝꓲꓸ ꓫ ꓢꓴ ꓠꓬ ꓬꓲ ꓝꓴꓲ ꓔꓯ ꓖꓼ ꓖꓶ ꓟꓶ ꓡꓰ ꓢꓲ ꓠꓬꓲ ꓦꓲ ꓘꓴꓽ ꓗꓪ ꓡꓽ ꓙꓰ ꓟꓶˍ ꓡꓳ ꓐꓰ ꓐꓳ ꓔ ꓟ ꓟꓲ ꓥ ꓡꓳ꓿ ꓪꓴ-ꓢ ꓟꓲꓽ ꓙꓬ ꓗꓪ ꓙꓽ ꓣꓳˍ ꓟ ꓠꓲꓹ ꓟ ꓗꓪ ꓐꓰ ꓪꓽ ꓘꓴ ꓠꓯꓹ ꓟ ꓠꓬꓲꓸ ꓠꓬꓲ ꓢꓲ ꓫꓬꓹ ꓕꓳ ꓶ ꓗꓪ ꓐꓰ ꓠꓴ ꓥꓪ ꓔꓯ ꓐꓯ ꓟꓸ ꓖꓶ ꓡ ꓟ ꓟꓲ ꓥ ꓡꓳ꓿ ꓙꓽ ꓣꓳˍ ꓟ ꓠꓲꓹ ꓟ ꓗꓪ ꓐꓰ ꓪꓽ ꓘꓴ ꓢꓴ ꓪꓽ ꓘꓴ ꓘꓶꓽ ꓔꓯ ꓪꓴ-ꓢ ꓠ ꓡꓳꓹ ꓖꓶˍ ꓟ ꓟꓲ ꓥ ꓡꓳ꓿ ꓔꓱꓹ ꓚꓵˍ ꓟ ꓐꓰ ꓙꓲˍ ꓟ ꓙꓲ-ꓢꓴ ꓢꓲ ꓤ ꓐꓴ ꓠꓲꓹ ꓟ ꓠꓯꓸꓼ ꓗꓪ ꓙꓽ ꓣꓳˍ ꓟ ꓠꓲꓹ ꓟ ꓙꓳ ꓠꓹ ꓟ ꓠꓬ ꓓꓽ ꓪꓴꓸ ꓮꓽ ꓘꓶꓸ ꓛꓲ ꓣꓳ ꓚꓵˍ ꓟ ꓟꓲ ꓥ ꓡꓳ꓿ ꓣꓳ ꓢꓯꓸ ꓔꓬ ꓟ ꓜꓶꓻ ꓠꓯꓸꓼ ꓗꓪ ꓪꓴ-ꓢ ꓣꓱꓽ ꓛꓵꓽ ꓣꓱꓽ ꓬꓯꓼˍ ꓟ ꓔꓯ ꓔꓯ ꓟꓸ ꓖꓶ ꓔ ꓟ ꓟꓲ ꓥ ꓡꓳ꓿ ꓙꓽ ꓣꓳ ꓟ ꓠꓲꓹ ꓟ ꓗꓪ ꓐꓰ ꓣꓳ ꓝꓴꓲ ꓔꓯ ꓬꓸ ꓠꓹ ꓟ ꓐꓱ ꓣꓳ ꓚꓵˍ ꓟ ꓟꓲ ꓥ ꓡꓳ꓿ ꓝꓲꓸ ꓛꓬ ꓔꓯ ꓓꓳꓽ ꓟꓴ ꓢꓴ ꓐꓴ ꓔꓯ ꓠꓬ ꓦ ꓕꓲ ꓒꓳꓹ ꓗꓪ ꓮꓽ ꓘꓶꓸ ꓛꓲ ꓙꓳ ꓓꓴ ꓓꓽ ꓟ ꓕꓲ ꓟ ꓟꓲ ꓥ ꓡꓳ꓿ ꓒ-ꓡꓲ-ꓢꓷ ꓠꓬ ꓬꓲ ꓚꓲ ꓛꓬ ꓔꓯ ꓮꓽ ꓘꓶꓸ ꓛꓲ ꓙꓽ ꓣꓳ ꓟ ꓠꓲꓹ ꓟ ꓙꓳˍ ꓟ ꓡꓰ ꓐꓰ ꓬꓲ ꓠꓬ ꓡ ꓞꓳ ꓟꓲꓽ ꓙꓬ ꓗꓪ ꓐꓯ ꓟꓸ ꓔ ꓥ ꓟꓲ ꓬꓲ ꓠꓲꓹ ꓟ ꓘꓴꓽ ꓗꓪ ꓠꓬ ꓚꓵ ꓚꓵ ꓙꓽ ꓣꓳ ꓟ ꓠꓲꓹ ꓟ ꓟꓽ ꓙꓳˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓣꓳ ꓙꓲ-ꓢꓴ ꓢꓲ ꓤ ꓐꓴ ꓥ ꓟꓲ ꓒ-ꓡꓲ-ꓢꓷ ꓐꓴˍ ꓡꓰ ꓐꓰ ꓡ ꓞꓳ ꓟꓲꓽ ꓙꓬ ꓗꓪ ꓮꓽ ꓘꓶꓸ ꓛꓲ ꓓꓻˍ ꓟ ꓚꓱꓹ ꓔꓯ ꓙꓵꓻ ꓠꓲꓹ ꓮꓽ ꓟꓬꓹ ꓛꓲ ꓙꓳˍ ꓟ ꓚꓱꓹ ꓔꓯ ꓚꓲ ꓛꓬ ꓚꓱꓹ ꓔꓯ ꓕꓽ ꓖꓴ ꓘꓹ ꓠꓹ ꓟ ꓐꓱ ꓠꓬꓲꓸ ꓠꓬꓲ ꓢꓲ ꓒꓽ ꓬꓰ-ꓢꓴ ꓙꓲ-ꓢꓴ ꓡꓰ ꓟꓸ ꓖꓶ ꓔ ꓟ ꓟꓲ ꓥ ꓡꓳ꓿ ꓪꓴ-ꓢ ꓠꓬ ꓣꓳ ꓠꓲꓹ ꓟ ꓘꓴꓽ ꓗꓪ ꓮ ꓡꓲ ꓫꓵꓽ ꓙꓳˍ ꓟ ꓐꓰ ꓮ ꓡꓲ ꓫꓵꓽ ꓓꓴꓽ ꓙꓽ ꓔꓬ ꓟ ꓔꓯ ꓡꓳꓸ ꓟꓳꓻ ꓢꓴ ꓪꓴ-ꓢ ꓥ ꓟ ꓪꓴꓸ ꓠꓬꓲ ꓪꓴ-ꓢ ꓬꓲ ꓠꓬ ꓙꓽ ꓣꓳˍ ꓟ ꓠꓲꓹ ꓟ ꓙꓳ ꓢꓴ ꓔꓯ ꓠꓲꓹ ꓠꓵ ꓢꓴˍ ꓐꓰ ꓝꓮꓲ ꓛꓬꓻ ꓡꓰˍ ꓟ ꓥꓳꓽ ꓡꓰˍ ꓟ ꓝꓴꓲ ꓔꓯ ꓬꓸ ꓠꓹ ꓟ ꓐꓱ ꓬꓸ ꓔꓬ ꓢꓴ ꓐꓴ ꓔꓯ ꓠꓲꓹ ꓫꓵ ꓢꓴˍ ꓟꓲ ꓥ ꓡꓳ꓿ ꓪꓴ-ꓢ ꓠꓬ ꓣꓳ ꓛꓬꓻ ꓗꓷ ꓟ ꓝꓴꓲ ꓕꓯꓽ ꓢꓲ ꓐꓹ ꓐ ꓪꓴ-ꓢ ꓡꓰ ꓣꓳ ꓟꓲ ꓠꓯ ꓡ ꓞꓳ ꓔꓯ ꓠꓲꓹ ꓠꓴˍ ꓟ ꓠꓴ ꓠꓲꓹ ꓠꓬ ꓮꓽ ꓘꓶꓸ ꓛꓲ ꓪꓴꓽˍ ꓟ ꓥ ꓡꓳ꓿ ꓪꓴ-ꓢ ꓶꓼ ꓓꓳ ꓫꓱꓹ ꓓꓳ ꓠꓬ ꓝꓴꓲ ꓙꓳ ꓢꓴ ꓟꓲ ꓠꓯ ꓡ ꓞꓳ ꓐꓱ ꓐꓹ ꓐ ꓪꓴ-ꓢ ꓡꓰ ꓬꓲ ꓟꓲ ꓠꓯ ꓡ ꓞꓳ ꓔꓯ ꓮꓽ ꓟꓬꓹ ꓛꓲ ꓠꓲꓹ ꓠꓴˍ ꓟ ꓔꓯ ꓟꓸ ꓖꓶ ꓔ ꓟ ꓟꓲ ꓥ ꓡꓳ꓿ ꓖꓳ ꓡꓱ ꓥ ꓟ ꓪꓴꓸ ꓠꓬꓲ ꓠꓴ ꓥꓪ ꓔꓯ ꓣꓳ ꓛꓬꓻ ꓗꓷ ꓟ ꓝꓴꓲ ꓔꓯ ꓓꓴꓽ ꓙꓽ ꓒꓳꓹ ꓡꓰ ꓡ ꓢꓲ ꓠꓬꓲ ꓪꓴ-ꓢ ꓠꓯꓸꓼ ꓗꓪ ꓝꓮꓲ ꓒꓳꓹ ꓡꓰ ꓡ ꓠꓹ ꓟ ꓐꓱ ꓢꓲ ꓒꓽ ꓬꓰ-ꓢꓴ ꓙꓲ-ꓢꓴ ꓡꓰ ꓠꓬꓲꓸ ꓠꓬꓲ ꓠꓴ ꓥꓪ ꓔꓯ ꓘꓴꓻ ꓔꓬ ꓟ ꓟꓲ ꓥ ꓡꓳ꓿ ꓝꓴꓲ ꓔꓯ ꓓꓴꓽ ꓙꓽ ꓒꓳꓹ ꓡꓰ ꓡ ꓢꓴ ꓐꓴ ꓔꓯ ꓐꓹ ꓐ ꓪꓴ-ꓢ ꓠꓬ ꓣꓳ ꓝꓴꓲ ꓔꓯ ꓗ ꓖꓶ ꓟꓶ ꓡꓰˍ ꓟ ꓟꓲ ꓥ ꓡꓳ꓿ ꓠꓬꓲꓸ ꓠꓬꓲ ꓠꓴ ꓥꓪ ꓠꓬ ꓣꓳ ꓚꓲ ꓛꓬ ꓪꓽ ꓘꓴˍ ꓟ ꓙꓵꓹ ꓕꓯ ꓒ-ꓡꓲ-ꓢꓷ ꓕꓲ ꓣꓳˍ ꓡꓰ ꓐꓰ ꓪꓽ ꓘꓴ ꓔꓬ ꓡ꓾ ꓝꓴꓲ ꓙꓳ ꓢꓴ ꓝꓲ ꓫ ꓢꓴ ꓕꓲ ꓣꓳˍ ꓡꓰ ꓐꓰ ꓪꓽ ꓘꓴ ꓔꓬ ꓡ ꓐꓰ ꓚꓲ ꓛꓬ ꓚꓱ ꓚꓲ ꓛꓬ ꓓꓴꓽ ꓙꓽ ꓠꓹ ꓟ ꓐꓱ ꓙꓳˍ ꓟ ꓟꓲ ꓥ ꓡꓳ꓿ ꓔꓱꓹˍ ꓟ ꓪꓽ ꓘꓴˍ ꓟ ꓚꓱꓹ ꓠꓬ ꓚꓲ ꓛꓬ ꓮꓽ ꓟꓬꓹ ꓛꓲ ꓓꓻ ꓮ ꓡꓲ ꓛꓲ ꓬꓲꓻ ꓐ ꓡ ꓟ ꓔꓯ ꓡ ꓞꓳ ꓐꓴ ꓢꓷꓸ ꓠꓹ ꓟ ꓪꓽ ꓘꓴˍ ꓟ ꓟꓽ ꓥ꓿ ꓪꓴ-ꓢ ꓣꓱꓽ ꓛꓰ ꓓꓰꓽ ꓢꓲ ꓠꓬꓲ ꓝꓴꓲ ꓠꓯꓸꓼ ꓗꓪ ꓐꓰ ꓓꓴꓽ ꓙꓽ ꓒꓳꓹ ꓡꓰ ꓡ ꓢꓲ ꓠꓬꓲ ꓙꓲˍ ꓟ ꓡ ꓞꓳ ꓕꓲ ꓣꓳ ꓒꓬꓱꓼ ꓡ ꓠꓹ ꓟ ꓐꓱ ꓢꓯꓼ ꓕꓴ ꓓꓴ ꓬꓲꓼ ꓡꓯ꓿ ꓠꓬꓲꓸ ꓠꓬꓲ ꓗꓪ ꓐꓰ ꓠꓴ ꓥꓪ ꓠꓬ ꓙꓽ ꓣꓳˍ ꓟ ꓠꓲꓹ ꓟ ꓙꓳ ꓠꓹ ꓟ ꓪꓽ ꓘꓴ ꓓꓴ ꓬꓲꓼ ꓡꓯ꓿ ꓔꓱꓹ ꓚꓵˍ ꓟ ꓪꓴ-ꓢ ꓠꓴ ꓠꓲꓹ ꓔꓯ ꓘꓳ ꓣꓴ ꓟꓶ ꓠꓹ ꓟ ꓐꓱ ꓶꓼ ꓓꓰꓽ ꓓꓴ ꓬꓲꓼ ꓡꓯ꓿ ꓚꓲ ꓛꓬ ꓝꓴꓲ ꓔꓯ ꓬꓸ ꓠꓹ ꓟ ꓐꓱ ꓢꓯꓼ ꓕꓴ ꓓꓴ ꓬꓲꓼ ꓡꓯ꓿ ꓪꓴ-ꓢ ꓠꓴ ꓠꓲꓹ ꓔꓯ ꓧꓪ ꓓꓴ ꓬꓲꓼ ꓡꓯ꓿ ꓙꓽ ꓣꓳˍ ꓟ ꓠꓲꓹ ꓟ ꓗꓪ ꓐꓰ ꓪꓴ-ꓢ ꓔꓯ ꓶꓼ ꓓꓰꓽ ꓓꓴ ꓬꓲꓼ ꓡꓯ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓫꓬꓹ ꓓꓴ ꓟꓽ ꓙꓳ꓿ ꓥꓪ ꓢꓯꓸ ꓔꓬ ꓟꓶˍ ꓡꓳ ꓫꓸ ꓟꓳ ꓢꓲ ꓒꓽ ꓠꓴ ꓔꓯ ꓫꓸ ꓟꓳ꓿ ꓢ ꓘꓪ ꓕꓯ ꓡꓯꓼ ꓟ ꓦ ꓐ ꓡꓰ ꓟꓳꓻ ꓡꓳ ꓕꓯ ꓡꓯꓼ ꓟ ꓟꓲ ꓟꓲ ꓡꓰ ꓪꓴ-ꓢ ꓠꓴ ꓔꓯ ꓦ ꓡꓱ ꓐꓪ ꓡꓳ ꓠꓴ ꓠꓴ ꓠꓲ ꓐꓯ꓿ ꓥꓪ ꓤ ꓮꓽ ꓙꓵ ꓠꓴ ꓔꓯ ꓡꓰ ꓙꓳˍ ꓥꓳ꓿ ꓡ ꓠꓹ ꓟ ꓤ ꓮꓽ ꓙꓵ ꓦ ꓡꓱ ꓐꓳ ꓔꓬ ꓥꓳ꓿ ꓪꓴ-ꓢ ꓣꓱꓽ ꓛꓰ ꓠꓴ ꓠꓲꓹ ꓔꓯ ꓫꓸ ꓟꓳˍ ꓡꓳ꓿ꓠꓬꓲ ꓠꓬꓲ ꓢ ꓖꓶ ꓮ ꓕꓯ ꓥ ꓟꓲ ꓥꓪ ꓑ ꓕꓲ ꓗꓪ ꓪꓴ-ꓢ ꓬꓲ ꓔꓬ ꓠꓬꓲ ꓙꓽ ꓫꓸ ꓓꓴ ꓟꓽ ꓙꓳ꓿ ꓥꓪ ꓢꓯꓸ ꓔꓬ ꓟꓶˍ ꓡꓳ ꓫꓸ ꓟꓳ ꓢꓲ ꓒꓳꓹ ꓠꓴ ꓔꓯ ꓫꓸ ꓟꓳ꓿ ꓢ ꓗꓪ ꓕꓯ ꓡꓯꓼ ꓟ ꓦ ꓐ ꓡꓰ ꓟꓳꓻ ꓡꓳ ꓕꓯ ꓡꓯꓼ ꓟ ꓟꓲ ꓟꓲ ꓡꓰ ꓪꓴ-ꓢ ꓠꓴ ꓔꓯ ꓦ ꓡꓱ ꓐꓪ ꓡꓳ ꓠꓴ ꓠꓴ ꓠꓲ ꓔꓯ꓿ ꓥꓪ ꓤ ꓮꓽ ꓙꓵ ꓠꓴ ꓔꓯ ꓡꓰ ꓙꓳˍ ꓥꓳ꓿ ꓡ ꓠꓹ ꓟ ꓤ ꓮꓽ ꓙꓵ ꓦ ꓡꓱ ꓐꓳ ꓔꓬ ꓑ ꓠꓬ ꓔꓲ ꓒ ꓧꓪꓹ ꓔꓲ ꓢꓷꓸ ꓙ ꓟꓳ ꓙ ꓘꓶꓻ ꓔꓯ ꓠꓬ ꓢꓲ-ꓢꓲ-ꓡꓲ-ꓬ ꓕꓲ ꓣꓳ ꓗꓪ ꓐꓰ ꓢꓷꓸ ꓙ ꓟꓳ ꓙ ꓩꓴ ꓡ ꓥꓳ꓿ ꓟꓬꓽ ꓠꓬꓲ ꓔꓱꓹ ꓢꓴˍ ꓟ ꓬꓲ ꓚꓱꓹ ꓚꓱꓹˍ ꓟ ꓟꓲ ꓠꓯ ꓗꓷ ꓡꓰ ꓠꓹ ꓟ ꓪꓴ-ꓢ ꓣꓱꓽ ꓛꓰ ꓔꓯ ꓣꓱꓽ ꓓꓴ ꓬꓲꓼ ꓡꓯ ꓐꓰ ꓔꓲ ꓐꓽ ꓪ ꓔꓲ ꓡꓲ ꓣꓳ ꓞꓲ ꓡꓲ ꓡꓰ ꓢꓯꓼ ꓗꓷ ꓔ ꓟ ꓕꓲ ꓠꓽ ꓡꓲ ꓕꓲ ꓠꓽ ꓠꓻ ꓦꓬꓼ ꓠꓬꓲ ꓘꓴ ꓢꓲ ꓢꓷ ꓢꓲ ꓤ ꓐꓯ ꓐꓰ ꓝꓲ ꓡꓲ ꓘꓪ ꓟ ꓚꓵ ꓮꓸ-ꓙꓲ-ꓡꓴ-ꓢ ꓪ ꓘꓰ ꓙꓲ ꓗꓪ ꓔꓲ ꓒ ꓪ ꓔꓲ ꓡꓰ ꓟꓽ ꓔꓱꓹˍ ꓟ ꓦꓲ ꓙꓲ ꓢꓴ ꓔꓯ ꓥꓳ ꓗꓪ ꓐꓰ ꓪꓴ-ꓢ ꓗꓪ ꓐꓰ ꓪ ꓟꓶˍ ꓟ ꓡꓲ ꓫꓵˍ ꓐꓰ ꓮꓽ ꓙꓵ ꓟ ꓕꓲ ꓢ ꓪꓴꓽ ꓓꓰ ꓒꓴ ꓓꓰ ꓡꓰˍ ꓟ ꓚꓲ ꓛꓬ ꓤꓶꓻ ꓔꓯ ꓮ ꓡꓲ ꓐꓰ ꓙꓽ ꓘꓶꓽ ꓢꓲ ꓙꓵꓻ ꓔꓬ ꓟ ꓔꓯ ꓪꓽ ꓘꓴ ꓜꓲ ꓡ ꓢꓴ ꓙꓲ-ꓢꓴ ꓢꓲ ꓤ ꓐꓴ ꓔꓯ ꓚꓲ ꓛꓬ ꓔꓱꓹ ꓚꓲ ꓛꓬ ꓔꓱꓹ ꓕꓽ ꓠꓬꓲ ꓠꓹ ꓟ ꓐꓰ ꓔ ꓡꓳ꓿ ꓣꓳ ꓠꓬ ꓣꓳ ꓚꓲ ꓛꓬ ꓤꓶꓻ ꓢꓲ ꓒꓽ ꓟꓽ ꓥ ꓟ ꓡꓰ ꓐꓰ ꓣꓳ ꓣꓱꓽ ꓔꓬ ꓟ ꓗꓴ ꓙꓴ ꓠꓲꓹ ꓫꓵ ꓢꓲ ꓒꓽ ꓥ ꓟꓲ ꓟꓽ ꓥ꓿ ꓣꓳ ꓠꓯꓸ ꓗꓪ ꓙꓳˍ ꓟ ꓠꓬ ꓪꓴ-ꓢ ꓣꓱꓽ ꓛꓰ ꓥ ꓢꓲ ꓠꓬꓲ ꓕꓱ ꓟ ꓠꓬ ꓣꓳ ꓠꓬꓲ ꓙ ꓡꓳꓸ ꓙˍ ꓟ ꓣꓳ ꓠꓯꓸ ꓗꓪ ꓪꓴ-ꓢ ꓡꓰ ꓡꓰ ꓙꓱ ꓔ ꓟ ꓡꓰ ꓥ ꓡꓳ꓿ ꓟꓽ ꓔꓱꓹˍ ꓟ ꓕꓲ ꓑꓹ ꓢ ꓡꓰ ꓥ ꓟ ꓟꓲ ꓠꓯ ꓒꓴ ꓫꓵˍ ꓐꓰ ꓙꓻ ꓡꓰ ꓘꓳ ꓢꓲ ꓕꓱ ꓟ ꓗꓪ ꓐꓰ ꓬꓲ ꓙꓲ ꓖꓴ ꓡꓰ ꓕꓯ ꓣꓳ ꓔꓯ ꓟꓴ ꓗꓪ ꓗꓴꓷꓼ ꓗꓪ ꓐꓰ ꓘꓳ ꓣꓳ ꓠꓹ ꓟ ꓢꓲ ꓒꓽ ꓬꓰ-ꓢꓴ ꓡꓰ ꓘꓳ ꓔ ꓟ ꓔꓯ ꓔꓲ ꓐꓽ ꓪ ꓔꓲ ꓡꓰ ꓐꓰ ꓔ ꓡꓳ꓿ ꓕꓱ ꓟꓲ ꓠꓯ ꓖꓴ ꓙꓴ ꓠꓲꓹ ꓫꓵ ꓠꓬ ꓕꓲ ꓑꓹ ꓢ ꓡꓰ ꓥ ꓡꓳ꓿ ꓕꓱ ꓟꓽ ꓔꓱꓹˍ ꓟ ꓦꓲ ꓙꓲ ꓢꓴ ꓠꓬ ꓟꓽ ꓔꓱꓹ ꓔꓱꓹ ꓬꓲ ꓔ ꓟ ꓬꓲ ꓶꓻ ꓡꓰ ꓢꓪꓸ ꓔꓯ ꓟꓸ ꓝꓲˍ ꓟ ꓕꓲ ꓠꓬꓲ ꓬꓲ ꓔꓯ ꓟꓬꓱꓽ ꓗꓪ ꓐꓰ ꓓꓳ ꓙꓰ ꓝꓲˍ ꓟ ꓗꓪ ꓛꓲ ꓚꓲ ꓛꓬ ꓐꓱ ꓶ ꓡꓰ ꓓꓳ ꓙ ꓔ ꓟ ꓥ ꓡꓳ꓿ ꓕꓱ ꓡꓱ ꓗꓷ ꓡꓰ ꓕꓯ ꓢꓲ ꓬꓲ ꓡ ꓠꓹ ꓟ ꓜꓶꓻ ꓐꓱ ꓶ ꓮ ꓡꓲ ꓦꓰꓼ ꓞ ꓫꓬꓹ ꓔꓶ ꓠꓹ ꓟ ꓔꓯ ꓓꓳ ꓙ ꓔ ꓡꓳ꓿ ꓟꓲ ꓠꓯ ꓒꓴ ꓫꓵ ꓠꓬ ꓕꓲ ꓑꓹ ꓢ ꓡꓰ ꓥ ꓟ ꓬꓲ ꓒꓴ ꓪꓴꓽ ꓓꓲ ꓡꓰ ꓟ ꓟꓽ ꓥ ꓟ ꓔꓯ ꓬꓲ ꓢꓶ ꓡꓰ ꓟꓽ ꓥ ꓡꓳ꓿ ꓬꓲ ꓕꓱ ꓡꓱ ꓫꓸ ꓔꓬ ꓟ ꓙꓲ ꓗꓪ ꓬꓲ ꓔꓯ ꓬꓲ ꓙ ꓡ ꓢꓴ ꓛꓳꓽ ꓒꓰꓹ ꓪ ꓠꓹ ꓟ ꓢꓯꓼ ꓕꓴ ꓔꓬ ꓟ ꓥ ꓡꓳ꓿ ꓕꓱ ꓡꓱ ꓕꓲ ꓑꓹ ꓢ ꓡꓰ ꓥ ꓟ ꓟꓲ ꓠꓯ ꓒꓴ ꓫꓵ ꓔꓯ ꓣꓱꓽ ꓢꓲ ꓠꓬꓲ ꓕꓲ ꓞꓲꓼ ꓕꓲ ꓑ ꓢꓯꓼ ꓟꓬ ꓪ ꓟꓶ ꓠꓹ ꓟ ꓢꓯꓼ ꓕꓴ ꓠꓹ ꓔ ꓡꓳ꓿ ꓕꓲ ꓣꓳ ꓐꓰ ꓕꓲ ꓣꓳ ꓙ ꓡꓰ ꓘꓳ ꓢꓲ ꓪꓴ-ꓢ ꓐꓰ ꓙ ꓡꓰ ꓘꓳ ꓟ ꓠꓬ ꓔꓱꓹˍ ꓟ ꓐꓳ ꓢ ꓟ ꓥ ꓡꓳ꓿ ꓟꓽ ꓔꓱꓹˍ ꓟ ꓦꓲ ꓙꓲ ꓢꓴ ꓡꓰ ꓬꓲ ꓔꓯ ꓬꓲ ꓙ ꓢꓴ ꓛꓳꓽ ꓒꓰꓹ ꓧꓪ ꓘꓴ ꓠꓬ ꓕꓱ ꓟꓲ ꓠꓯ ꓗꓪ ꓣꓳ ꓠꓯꓸ ꓗꓪ ꓙꓳˍ ꓟ ꓔꓯ ꓣꓱꓽ ꓢꓲ ꓠꓴ ꓛꓳꓽ ꓕꓲ ꓛꓳꓽ ꓐꓰ ꓛꓳꓽ ꓒꓰꓹ ꓬꓰ ꓢꓲ ꓪꓴ-ꓢ ꓐꓰ ꓛꓳꓽ ꓒꓰꓹ ꓗꓷ ꓠꓹ ꓟ ꓬꓰ ꓠꓹ ꓔ ꓟ ꓥ ꓡꓳ꓿ ꓕꓲ ꓑ ꓪ ꓔꓲ ꓡꓰ ꓬꓲ ꓟꓶ ꓗꓪ ꓐꓰ ꓕꓱ ꓟꓽ ꓔꓱꓹˍ ꓟ ꓦꓲ ꓙꓲ ꓒ ꓬꓲ ꓔꓯ ꓥꓳꓽ ꓠꓬ ꓣꓳ ꓠꓯꓸ ꓗꓪ ꓙꓳˍ ꓟ ꓪ ꓟꓶ ꓔ ꓟ ꓒꓴ ꓫꓵ ꓔꓯ ꓮ ꓡꓲ ꓐꓰ ꓙ ꓖꓶ ꓔꓬ ꓟ ꓔꓯ ꓓꓳꓽ ꓙꓽ ꓔꓱꓹ ꓕꓽ ꓠꓬꓲ ꓠꓹ ꓟ ꓘꓳꓽ ꓔ ꓟ ꓥ ꓡꓳ꓿ ꓚꓲ ꓛꓬ ꓐꓱ ꓶ ꓡꓰ ꓓꓳꓽ ꓙꓽ ꓔ ꓡ ꓟ ꓥ ꓠꓬ ꓕꓱ ꓟ ꓮꓽ ꓚꓵ ꓠꓬ ꓪꓴ-ꓢ ꓠꓯꓸꓼ ꓗꓪ ꓐꓰ ꓖꓶ ꓡ ꓟ ꓣꓱꓽ ꓛꓰ ꓥꓳ ꓐꓰ ꓓꓳꓽ ꓙꓽ ꓔꓬ ꓡ꓿ ꓕꓱ ꓟ ꓔꓯ ꓣꓱꓽ ꓢꓲ ꓟꓬꓽ ꓠꓬꓲ ꓔꓱꓹˍ ꓟ ꓬꓲ ꓚꓱꓹ ꓙꓳˍ ꓟ ꓟꓲ ꓠꓯ ꓔꓯ ꓫꓬꓹ ꓔꓶ ꓠꓹ ꓟ ꓣꓱꓽ ꓔꓬ ꓡ ꓐꓰ ꓓꓳꓽ ꓙꓽ ꓠꓹ ꓟ ꓥ ꓡꓳ꓿ ꓪꓴ-ꓢ ꓡꓰ ꓖꓳ ꓔ ꓟ ꓪꓴꓽ ꓤ ꓫꓵꓸ ꓤ ꓣꓱꓽ ꓛꓰ ꓔꓯ ꓔꓱꓹˍ ꓟ ꓐꓰ ꓢꓲ ꓗꓴˍ ꓟ ꓗꓪ ꓙꓽ ꓜꓲꓼ ꓗꓴ ꓠꓹ ꓟ ꓔꓱꓹˍ ꓟ ꓦꓲ ꓙꓵꓽ ꓢꓴ ꓒꓬꓱꓼ ꓡꓰ ꓠꓹ ꓟ ꓟꓹ ꓟ ꓟ ꓡꓲ ꓡꓰ ꓪꓽ ꓘꓴ ꓙ ꓖꓶ ꓠꓹ ꓟ ꓐꓱ ꓶ ꓟꓹ ꓟ ꓟ ꓡꓲ ꓠꓯꓸ ꓗꓪ ꓪꓽ ꓘꓴ ꓠꓹ ꓟ ꓢꓯꓼ ꓗꓷ ꓔ ꓟ ꓥ ꓡꓳ꓿ ꓕꓱ ꓕꓲ ꓑ ꓟꓴꓽ ꓘꓴꓽ ꓒꓳꓹ ꓔ ꓟ ꓚꓱꓹ ꓔꓯ ꓠꓬ ꓔꓲ ꓒ ꓙꓳ-ꓢꓯꓼ ꓛꓳ ꓔ ꓗꓪ ꓐꓰ ꓢꓷ ꓙ ꓟꓳ ꓙ ꓩꓴ ꓡ ꓥꓳ꓿ꓬꓲꓼ ꓤ ꓠꓬꓲ ꓤ ꓐꓴ꓾ ꓕꓱ ꓕꓲ ꓠꓽ ꓟꓵꓽ ꓘꓳꓼ ꓐꓰ ꓢ ꓪ ꓕꓱ ꓗꓪ ꓠꓬ ꓣꓳ ꓦꓲ ꓖꓶ ꓡ ꓗꓷ ꓝꓲ ꓣꓳ ꓐꓱ ꓣꓳ ꓔꓬ ꓔꓶꓸ ꓗꓪ ꓟꓲ ꓠꓯ ꓟꓽ ꓧ ꓗꓷ ꓡꓰˍ ꓟ꓾ ꓟꓲ ꓛꓬ ꓟꓽ ꓧ ꓗꓷ ꓡꓰˍ ꓟ꓾ ꓕꓲ ꓚꓱꓹ ꓐꓯ ꓠꓬ ꓩꓰ ꓟꓽ ꓧ ꓗꓷ ꓡꓰˍ ꓟ ꓠꓬ ꓮꓸ ꓫꓵ ꓑꓶꓸ ꓓꓴ ꓥ ꓡ ꓐꓯˍ ꓟ ꓔꓯ ꓣꓳ ꓠ ꓠꓹ ꓓꓴ ꓬꓰ ꓡꓯ꓿ ꓕꓲ ꓗꓹ ꓕꓲ ꓧꓪꓹ ꓣꓳ ꓔꓶ ꓙꓽ ꓔꓶ ꓓꓳˍ ꓟ ꓡꓰ ꓐꓰ ꓮꓽ ꓠꓱ ꓕꓯ ꓟ ꓔꓯ ꓟꓽ ꓫꓱꓸ ꓓ꓾ ꓮꓽ ꓠꓱ ꓕꓯ ꓢꓲꓹ ꓜꓲ ꓢꓲꓹ ꓟꓲ ꓢꓲ ꓪꓰ ꓢꓲ ꓟꓲ ꓔꓯ ꓔꓶꓸˍ ꓕꓯ ꓮꓽ ꓘꓶꓸ ꓣꓴ ꓡ ꓮꓽ ꓘꓶꓸ ꓪ ꓜꓽˍ ꓥ ꓟꓲ ꓬꓲ ꓢꓶꓽ ꓮꓽ ꓘꓶꓸ ꓓꓱꓼ ꓮꓽ ꓘꓶꓸ ꓠꓲꓹ ꓛꓵꓽˍ ꓥ ꓟꓲ ꓮ ꓟꓶ ꓠꓬ ꓩꓰ ꓮ ꓡꓲ ꓗꓷˍ ꓥ ꓟꓲ ꓟꓽ ꓣꓴ ꓡ ꓫꓵꓽ ꓟꓽ ꓧ ꓡ ꓫꓵꓽ ꓮ ꓡꓲ ꓫꓬꓼ ꓕꓵꓼˍ ꓥ ꓟꓲ ꓬꓲ ꓖꓳꓽ ꓗꓷ ꓡꓰˍ ꓫꓵꓽ ꓦꓬꓼ ꓠꓬꓲ ꓣꓳ ꓔꓳꓹ ꓜꓳꓽ ꓔꓬ ꓡꓳ꓿ ꓕꓱ ꓟ ꓠꓬ ꓮꓸ ꓫꓵ ꓑꓶꓸ ꓓꓴ ꓥ ꓡ ꓐꓯˍ ꓟ ꓔꓯ ꓠ ꓠꓹ ꓓꓴ ꓬꓰ ꓡꓯ꓿ ꓟꓵꓽ ꓪꓴꓽ ꓢꓷꓸ ꓠꓲꓹ ꓜꓴ ꓒ ꓡꓰ ꓕꓲ ꓡꓰ ꓐꓯ ꓔ ꓡꓳ꓿ ꓣꓳ ꓟꓲ ꓠꓯ ꓕꓱ ꓟ ꓠꓬ ꓕꓲ ꓚꓱꓹ ꓐꓯ ꓠꓬ ꓟꓲ ꓛꓬ ꓕꓱ ꓟ ꓠꓬ ꓬꓲ ꓚꓱꓹ ꓢ ꓫꓵꓽ ꓗꓪ ꓐꓰ ꓐꓬ ꓡꓰ ꓔꓬ ꓡꓳ꓿ ꓟꓲ ꓠꓯ ꓬꓲ ꓞꓲ ꓠꓬ ꓖꓴ ꓡꓰ ꓔꓬ ꓡꓳ ꓐꓯ ꓢꓲ ꓠꓬꓲ ꓐꓯ ꓔ ꓡꓳ꓿ ꓬꓲ ꓪꓴꓸ ꓕꓲ ꓫꓵꓽ ꓟ ꓠꓬ physical degradation ꓐꓰ ꓐꓯˍ ꓟ ꓟꓲ ꓠꓯ ꓘꓴꓽ ꓠꓯꓸꓼ ꓗꓪ ꓬꓲ ꓞꓲ ꓠꓬ ꓐꓴꓻ ꓟ ꓟꓲ ꓠꓯ ꓞꓲ ꓠꓬ ꓐꓴꓻ ꓟ ꓑꓶꓸ ꓓꓴ ꓐꓬ ꓡꓰ ꓡꓳ ꓐꓰ ꓐꓯ ꓔ ꓡꓳ꓿ ꓕꓱ ꓟ ꓠꓬ ꓮꓸ ꓫꓵ ꓔꓯ ꓐꓯˍ ꓡ ꓣꓳ ꓟꓽ ꓦ ꓜꓲ ꓝꓲ ꓟꓽ ꓦ ꓡꓲ ꓝꓲˍ ꓕꓯ ꓟꓽ ꓦ ꓮꓽ ꓘꓶꓸ ꓡꓲˍ ꓟ ꓑꓶꓸ ꓓꓴ ꓟꓽ ꓦ ꓮꓽ ꓘꓶꓸ ꓜꓯꓼˍ ꓟ ꓑꓶꓸ ꓓꓴ ꓢ ꓢꓲꓽ ꓚꓱꓹ ꓬꓲꓻ ꓙ ꓚꓱꓹ ꓗꓪ ꓐꓰ ꓣꓳ ꓟꓲ ꓠꓯ ꓔꓯ ꓮꓽ ꓙꓵ ꓜꓽ ꓙꓰˍ ꓟ ꓔꓯ ꓐꓯˍ ꓡꓳ꓿ ꓣꓳ ꓩꓰ ꓧꓹ ꓟ ꓜꓲꓻˍ ꓟ ꓟꓲ ꓠꓯ ꓟꓲ ꓠꓯ ꓞꓲ ꓕꓱ ꓟ ꓔꓯ ꓟꓽ ꓦ ꓓꓽ ꓟ ꓡꓰ ꓐꓰ ꓟꓲ ꓠꓯ ꓞꓲ ꓕꓱ ꓟ ꓔꓯ ꓮꓽ ꓙꓵ ꓐꓴ ꓬꓲ ꓝꓲˍ ꓡꓳ꓿ ꓝꓮꓲ ꓬꓲꓻ ꓙ ꓓꓽ ꓟ ꓙꓱꓽˍ ꓟ ꓗꓪ ꓐꓰ ꓣꓳ ꓔꓶ ꓙꓽ ꓔꓶ ꓓꓳˍ ꓟ ꓟꓲ ꓠꓯ ꓕꓱ ꓟ ꓔꓯ ꓬꓲ ꓞꓲ ꓖꓴ ꓡꓰ ꓝꓲˍ ꓡꓳ꓿ ꓕꓱ ꓟ ꓡꓰ ꓟꓽ ꓞꓲ ꓣꓳ ꓫꓱ ꓝꓳˍ ꓟ ꓪꓽ ꓘꓴ ꓓꓵꓽˍ ꓟ ꓪꓽ ꓘꓴ ꓝꓳˍ ꓟ ꓕꓱ ꓡꓱ ꓐꓰ ꓟꓲ ꓠꓯ ꓔꓯ ꓠꓻ ꓡꓰ ꓝꓲ ꓠꓽ ꓬꓰˍ ꓟ ꓗꓪ ꓐꓰ ꓔꓶ ꓜꓽ ꓔꓶ ꓓꓴ ꓠꓹ ꓟ ꓐꓱ ꓶ ꓟꓲ ꓛꓬ ꓝꓴˍ ꓟ ꓘꓪ ꓟ ꓟꓽ ꓥ ꓥ ꓐꓰ ꓕꓱ ꓡꓱ ꓐꓰ ꓒꓵꓽ ꓧꓳꓹ ꓧꓪˍ ꓟ ꓗꓪ ꓐꓰ ꓟꓲ ꓛꓬ ꓔꓯ ꓟꓲ ꓥꓸ ꓗꓷ ꓟ ꓕꓱ ꓡꓱ ꓫꓵꓽ ꓗꓪ ꓐꓰ ꓟꓲ ꓠꓯ ꓠꓬ ꓬꓲ ꓞꓲ ꓖꓴ ꓡꓰ ꓢꓲ ꓠꓬꓲ ꓐꓬ ꓡꓰ ꓔꓬ ꓡꓳ ꓐꓯ ꓢꓲ ꓠꓬꓲ ꓟꓵꓽ ꓘꓳꓼ ꓢꓷꓸ ꓠꓲꓹ ꓜꓴ ꓒ ꓡꓰ ꓐꓯ ꓔ ꓡꓳ꓿ ꓝꓮꓲ ꓕꓲ ꓫꓵꓽ ꓟ ꓠꓬ ꓗꓷ ꓟꓲ ꓗꓷ ꓓꓲ-ꓖ-ꓣ-ꓓꓰ-ꓫꓲ ꓐꓰ ꓐꓯˍ ꓟ ꓣꓳ ꓠꓯꓸ ꓞꓲꓼ ꓣꓱꓽˍ ꓟ ꓑꓶꓸ ꓓꓴ ꓣꓳ ꓔꓶ ꓜꓽ ꓔꓶ ꓓꓴˍ ꓟ ꓗꓪ ꓩꓲ ꓟꓽ ꓧꓳꓽ ꓧꓳꓽ ꓜꓲꓻˍ ꓟ ꓢꓲ ꓒꓬꓽ ꓢꓲ ꓟꓲ ꓟꓽ ꓧꓳꓽ ꓧꓳꓽ ꓐꓰ ꓠꓯꓸ ꓞꓲꓼ ꓔꓯ ꓣꓱꓽ ꓢꓲ ꓠꓬꓲ ꓕꓱ ꓡꓱ ꓐꓰ ꓔꓶ ꓜꓽ ꓔꓶ ꓓꓴˍ ꓟ ꓑꓶꓸ ꓓꓴ ꓟꓲ ꓠꓯ ꓞꓲ ꓠꓬ ꓖꓴ ꓡꓰ ꓔꓬ ꓡꓳ ꓐꓰ ꓐꓯˍ ꓡꓳ꓿ ꓮꓸ ꓫꓵ ꓑꓶꓸ ꓓꓴ ꓥ ꓡ ꓪꓴ-ꓢ ꓡꓰ ꓚꓰꓼ ꓔ ꓟ ꓬꓲ ꓡꓲꓽ ꓟꓽ ꓥ ꓥ ꓐꓰ ꓣꓳ ꓠꓬ ꓢꓴ ꓡꓰ ꓫꓬꓻ ꓔ ꓟ ꓞꓳ ꓤ ꓡꓯꓼ ꓒꓯꓹ ꓡꓰ ꓫꓬꓻ ꓔ ꓟ ꓐꓲꓽ ꓓꓲ ꓠꓯ ꓞꓲꓼ ꓟꓲ ꓛꓬ ꓟꓲ ꓠꓯ ꓞꓲ ꓕꓱ ꓡꓱ ꓫꓵꓽ ꓣꓱꓽ ꓔꓬ ꓟ ꓑꓶꓸ ꓓꓴ ꓚꓲ ꓛꓬ ꓟꓲ ꓠꓯ ꓕꓱ ꓟ ꓠꓬ ꓕꓲ ꓠꓬꓲ ꓑꓶꓸ ꓕꓲ ꓠꓬꓲ ꓬꓲ ꓞꓲ ꓜꓴꓻ ꓡꓰ ꓔꓬ ꓡꓳ꓿ ꓖꓳꓽ ꓡꓰ ꓔꓬ ꓡꓳ ꓐꓯˍ ꓟ ꓣꓳ ꓔꓯ ꓐꓯ ꓟꓴ ꓖꓶ ꓡ ꓔꓬ ꓡꓳ꓿ ꓞꓲ ꓠꓬꓲ ꓕꓯ ꓕꓲ ꓑꓳ ꓣꓱꓽ ꓗꓪ ꓠꓬ ꓠꓸ ꓦꓬꓼ ꓠꓽ ꓠꓲ ꓠꓬꓲ ꓑꓳ ꓕꓱ ꓡꓱ ꓣꓱꓽ ꓠ ꓗꓷ ꓡꓰˍ ꓡꓳ꓿ ꓮꓸ ꓫꓵ ꓑꓶꓸ ꓓꓴ ꓥ ꓡ ꓗꓷ ꓟꓲ ꓗꓷ ꓓꓲ-ꓖ-ꓣ-ꓓꓰ-ꓫꓲ ꓐꓰ ꓐꓯˍ ꓟ ꓣꓳ ꓞꓳ ꓤ ꓬꓲ ꓛꓱꓼˍ ꓟ ꓡꓰ ꓣꓳ ꓛꓱꓼˍ ꓟ ꓡꓰ ꓒ ꓪꓴꓸ ꓕꓯ ꓕꓲ ꓢꓲꓽ ꓗꓪ ꓚꓳ ꓡꓯꓼ ꓫꓵ ꓠꓬꓲꓽ ꓢꓲꓽ ꓢ ꓢꓲꓽ ꓕꓱ ꓡꓱ ꓓꓯ ꓙꓰˍ ꓟ ꓡꓰ ꓐꓰ ꓟꓲ ꓠꓯ ꓥ ꓟꓲ ꓣꓳ ꓣꓱꓽˍ ꓟ ꓠꓯꓸ ꓞꓲꓼ ꓗꓪ ꓐꓰ ꓬꓲ ꓞꓲ ꓖꓴ ꓡꓰ ꓔꓬ ꓟ ꓑꓶꓸ ꓓꓴ ꓬꓲ ꓠꓬ ꓕꓱ ꓡꓱ ꓓꓲꓽ ꓡꓰ ꓔꓬ ꓡꓳ ꓐꓰ ꓐꓯˍ ꓟ ꓥ ꓡꓳ꓿ ꓝꓮꓲ ꓠꓯꓸ ꓞꓲꓼ ꓗꓶꓸ ꓟ ꓗꓪ ꓐꓰ ꓡꓰ ꓟꓽ ꓥ ꓣꓳ ꓜꓽˍ ꓟ ꓓꓳꓻˍ ꓟ ꓗꓪ ꓠꓯꓸ ꓞꓲꓼ ꓐꓽˍ ꓟ ꓑꓶꓸ ꓓꓴ ꓕꓱ ꓡꓱ ꓐꓰ ꓟꓲ ꓠꓯ ꓗꓪ ꓒꓬꓸ ꓧꓳꓽˍ ꓕꓯ ꓟꓲ ꓠꓯ ꓗꓪ ꓣꓳ ꓜꓽ ꓗꓷ ꓓꓳ ꓗꓷ ꓟ ꓮꓸ ꓢꓲ ꓗꓪ ꓝꓲ ꓓꓳ ꓡ ꓟ ꓕꓱ ꓡꓱ ꓫꓵꓽ ꓗꓪ ꓐꓰ ꓟꓲ ꓠꓯ ꓔꓯ ꓒꓬꓹ ꓗꓷ ꓕꓯ ꓟꓲ ꓠꓯ ꓕꓱ ꓟ ꓠꓬ ꓬꓲ ꓞꓲ ꓖꓳꓽ ꓡꓰˍ ꓡꓳ ꓐꓰ ꓐꓯ ꓔ ꓡꓳ꓿ ꓝꓮꓲ ꓢ ꓫꓵꓽ ꓕꓲ ꓫꓵꓽ ꓟ ꓠꓬ ꓐꓯꓳ-ꓡꓳ-ꓙꓲ-ꓗꓷ ꓓꓲ-ꓖ-ꓣ-ꓓꓰ-ꓫꓲ ꓐꓰ ꓐꓯˍ ꓟ ꓟꓵꓽ ꓪꓴꓽ ꓟꓲ ꓠꓯ ꓕꓱ ꓟ ꓬꓲ ꓝꓲꓸ ꓟꓽ ꓥ ꓟꓽ ꓦ ꓜꓲˍ ꓟ ꓡꓰ ꓟꓽ ꓞꓲ ꓮꓽ ꓘꓶꓸ ꓞꓹ ꓟ ꓕꓱ ꓡꓱ ꓫꓵꓽ ꓟ ꓑꓶꓸ ꓓꓴ ꓟꓲ ꓠꓯ ꓘꓳꓽ ꓠꓯꓸꓼ ꓗꓪ ꓔꓬ ꓟ ꓣꓳ ꓟꓬ ꓢꓶꓽ ꓗꓪ ꓐꓰ ꓟꓳꓻ ꓟꓽ ꓓ ꓟ ꓐꓲꓽ ꓓꓲ ꓡꓯꓹ ꓓꓰ ꓓꓴ ꓫꓵꓻ ꓔꓬ ꓟ ꓑꓶꓸ ꓓꓴ ꓟꓲ ꓠꓯ ꓞꓲ ꓥ ꓟꓲ ꓟꓶꓽ ꓬꓰ ꓔꓬ ꓡꓳ ꓐꓰ ꓐꓯˍ ꓡꓳ꓿ ꓮꓸ ꓫꓵ ꓑꓶꓸ ꓓꓴ ꓥ ꓡ ꓟꓲ ꓛꓬ ꓕꓱ ꓟ ꓘꓳꓽ ꓠꓯꓸꓼ ꓗꓪ ꓣꓳ ꓟꓬ ꓢꓶꓽ ꓗꓪ ꓐꓰ ꓟꓳꓻ ꓟꓽ ꓓ ꓟ ꓐꓲꓽ ꓓꓲ ꓡꓯꓹ ꓓꓰ ꓮꓽ ꓟꓬꓹ ꓔꓬ ꓡꓳ꓿ ꓖꓳ ꓡꓱ ꓐꓯ ꓥ ꓟꓲ ꓟꓵꓽ ꓪꓴꓽ ꓕꓱ ꓟ ꓟꓵꓽ ꓘꓳꓽ ꓕꓱ ꓟ ꓮ ꓕꓯ ꓥ ꓟꓲ ꓑ ꓡꓶꓸ ꓔꓬ ꓟ ꓑꓶꓸ ꓓꓴ ꓕꓲ ꓗꓹ ꓕꓲ ꓧꓪ ꓠꓬ ꓐꓲꓽ ꓓꓲ ꓡꓯꓹ ꓓꓰ ꓙꓳ ꓟ ꓮꓽ ꓙꓵ ꓫꓵꓻ ꓬꓰ ꓔꓬ ꓫꓵꓽ ꓙꓳˍ ꓡꓳ꓿ ꓬꓲ ꓓꓳꓼ ꓒꓱꓼ ꓬꓰ ꓢꓲ ꓠꓬꓲ ꓕꓱ ꓡꓱ ꓐꓰ ꓟꓲ ꓠꓯ ꓥ ꓟꓲ ꓓꓳꓼ ꓒꓱꓼ ꓡ ꓔꓬ ꓟ ꓦꓬꓼ ꓠꓬꓲ ꓥ ꓡꓳ꓿ ꓗꓳ ꓡꓱ ꓠꓬꓲ ꓤ ꓠꓬꓲ ꓤ ꓐꓴ ꓣꓳ ꓟꓬ ꓢꓲꓽ ꓒꓴ ꓢꓲ ꓡꓳꓸ ꓠꓬꓲˍ ꓕꓯ ꓮꓸ ꓫꓵ ꓥ ꓟꓲ ꓕꓲ ꓟ ꓐꓰ ꓕꓲ ꓟ ꓠꓽ ꓗꓴꓸ ꓜꓲꓽ ꓙꓳˍ ꓐꓷ ꓐꓯˍ ꓟ ꓓꓵꓽ ꓙꓽ ꓢꓲ ꓠꓬꓲ ꓣꓳ ꓔꓶ ꓤ ꓔꓶ ꓓꓳˍ ꓗꓪ ꓥ ꓟꓲ ꓮ ꓡꓲ ꓗꓪ ꓥ ꓟꓲ ꓜꓳꓽ ꓜꓳꓽ ꓧꓪꓸ ꓞꓲꓽ ꓞꓲ ꓡꓰ ꓐꓰ ꓢꓷꓸ ꓠꓲꓹ ꓜꓳꓽ ꓡꓰ ꓐꓰ ꓔꓶ ꓤ ꓔꓶ ꓓꓴ ꓠꓹ ꓟ ꓐꓱ ꓶ ꓮꓽ ꓙꓵ ꓢꓴ ꓔꓯ ꓬꓲꓼ ꓠꓬꓲꓸ ꓖꓶ ꓠꓲꓹ ꓫꓵˍ ꓡꓳ꓿ ꓢ ꓟꓳ꓿ ꓕꓱ ꓕꓲ ꓑ ꓠꓬ ꓟꓴꓽ ꓖꓪ ꓡꓰ ꓫꓴ ꓒꓴ ꓖꓶˍ ꓟ ꓬꓲ ꓙꓰ ꓥ ꓡꓳ꓿ ꓥꓪ ꓠꓴꓽ ꓮ ꓪꓰ ꓡꓰ ꓢꓴ ꓢꓰꓼ ꓗꓪ ꓐꓰ ꓒꓴ ꓖꓶ ꓩꓴ ꓡ ꓟ ꓟꓴꓽ ꓖꓪ ꓡꓰ ꓫꓴ ꓔꓯ ꓠꓽ ꓠꓹ ꓘꓳ ꓣꓴ ꓙꓰ ꓓꓴ ꓬꓲ ꓡꓰ ꓮꓽ ꓙꓵ ꓢꓴ ꓧꓪ ꓧꓪ ꓔꓬ꓿ ꓫꓸ ꓟꓳ ꓔꓯ ꓡꓯ꓿